ꓮꓽ ꓙꓵ ꓢꓴ ꓔꓯ ꓧꓪ ꓧꓪ꓿ ꓠꓬꓲꓸ ꓠꓬꓲ ꓠꓬ ꓣꓳ ꓙꓵꓻ ꓠꓲꓹ ꓠꓬ ꓪꓴ-ꓢ ꓣꓳ ꓔꓯ ꓖꓶˍ ꓟ ꓑꓳꓸ ꓓꓴ ꓪꓴ-ꓢ ꓔꓯ ꓙꓵꓻ ꓔꓬ ꓡ꓿ ꓟꓽ ꓥ ꓕꓯ ꓠꓽ ꓖꓶ ꓢꓴ ꓪꓴ-ꓢ ꓬꓲ ꓑꓰ ꓔꓯ ꓣꓳ ꓙꓵꓻ ꓔꓬ ꓡ꓿ ꓪꓴ-ꓢ ꓚꓱ ꓚꓱ ꓔꓯ ꓡꓰ ꓣꓳ ꓙꓵꓻ ꓔꓬ ꓡ ꓐꓯˍ ꓟ ꓔꓯ ꓣꓳ ꓠꓬꓲꓸ ꓠꓬꓲ ꓠ ꓡꓳꓸ ꓓꓴ ꓥꓳ꓿ ꓟꓸ ꓟꓲ ꓝꓲꓸ ꓠꓬ ꓟ-ꓘꓳ ꓕꓳ 7 ꓕꓱ 24 ꓝꓲꓸ ꓗꓪ ꓐꓰ 30 ꓝꓲꓸ ꓗꓪ ꓟ ꓥꓳ꓿ ꓟꓸ ꓟꓲ ꓝꓲꓸ ꓬꓲ ꓕꓱ ꓟꓳꓻ ꓠꓬ ꓕꓱ ꓡꓱ ꓥꓳ꓿ ꓢꓲ ꓒꓽ ꓬꓰ-ꓢꓴ ꓠꓬ ꓔꓲ-ꓣ ꓐꓰ ꓢꓲ-ꓓꓳ ꓟꓵꓽ ꓗꓪ ꓙꓰˍ ꓡꓳ꓿ ꓖꓳ ꓗꓪ ꓠꓬ ꓤ ꓟꓶ ꓤ ꓕꓲ ꓣꓳ ꓠꓬ ꓬꓲ ꓮꓸ ꓟꓲꓽ ꓤ ꓠꓲꓽ ꓜꓲꓽ ꓞꓹ ꓠꓬꓲ ꓓꓻˍ ꓡꓳ꓿ ꓢꓲ ꓒꓽ ꓬꓰ-ꓢꓴ ꓡ ꓟ ꓔꓯ ꓟꓳꓻˍ ꓕꓯ ꓤ ꓟꓶ ꓤ ꓠꓬ ꓬꓲ ꓮꓸ ꓟꓲꓽ ꓤ ꓠꓲꓽ ꓜꓲꓽ ꓞꓹ ꓟ ꓔꓯ ꓖꓼ ꓓꓳ ꓖꓶ ꓡꓯ ꓐꓰ ꓓꓰꓽˍ ꓡꓳ꓿ ꓤ ꓟꓶ ꓤ ꓖꓳ ꓟ ꓠꓽ ꓬꓴ-ꓓ ꓡ ꓞꓳ ꓬꓲ-ꓢꓷ-ꓡꓰ ꓡ ꓞꓳ ꓟꓽ ꓥ꓿ ꓠꓱꓸ ꓐꓯꓼ ꓞꓳ ꓫꓵꓽ ꓕꓲ ꓫꓵꓽ ꓥ ꓡꓳ꓿ ꓪꓴ-ꓢ ꓔꓯ ꓟꓽ ꓢꓷꓸ ꓢꓴ ꓪꓴ-ꓢ ꓔꓯ ꓟꓽ ꓦ ꓡꓰ ꓢꓴ ꓤ ꓟꓶ ꓤ ꓥ ꓡꓳ꓿ ꓖꓳ ꓡꓱ ꓐꓯ ꓥ ꓟꓲ ꓤ ꓟꓶ ꓤ ꓖꓳ ꓟ ꓠꓬ ꓬꓲ ꓮꓸ ꓟꓲꓽ ꓤ ꓠꓲꓽ ꓜꓲꓽ ꓞꓹ ꓟ ꓔꓯ ꓖꓼ ꓓꓳ ꓟꓶ ꓠꓹ ꓟ ꓐꓱ ꓶ ꓢꓲ ꓒꓽ ꓬꓰ-ꓢꓴ ꓔꓯ ꓗꓪ ꓓꓰꓽ ꓡ ꓡꓳ꓿ ꓖꓳ ꓕꓯ ꓢꓲ ꓒꓽ ꓬꓰ-ꓢꓴ ꓠꓬ ꓤ ꓟꓶ ꓤ ꓖꓳ ꓟ ꓔꓯ ꓜꓽ ꓓꓴ ꓠꓽ ꓤ ꓫꓵꓸ ꓤ ꓠꓱ ꓔꓯ ꓡꓰ ꓧꓶꓸ ꓕꓯ ꓖꓶ ꓜꓽ ꓓꓴ ꓥ ꓡꓳ꓿ ꓮꓸ ꓠꓽ ꓔꓯ ꓖꓶ ꓜꓽ ꓜꓲ ꓟꓽ ꓙꓳ ꓐꓰ ꓕꓱ ꓡꓰ ꓔꓲ ꓒꓳꓹ ꓢꓲ ꓠꓬꓲ ꓐꓯ ꓖꓶˍ ꓡꓳ꓿ ꓢꓲ ꓒꓽ ꓬꓰ-ꓢꓴ ꓠꓬ ꓤ ꓟꓶ ꓤ ꓖꓳ ꓟ ꓔꓯ ꓮꓸ ꓠꓽ ꓕꓲ ꓟ ꓡꓰ ꓐꓰ ꓬꓲ ꓔꓯ ꓚꓬꓹ ꓔ ꓢꓲ ꓠꓬꓲ ꓕꓱ ꓡꓰ ꓐꓯ ꓔꓬ ꓡꓳ꓿ ꓖꓳ ꓡꓱ ꓐꓯ ꓥ ꓟꓲ ꓤ ꓟꓶ ꓤ ꓖꓳ ꓟ ꓠꓽ ꓬꓲ ꓮꓸ ꓟꓲꓽ ꓤ ꓠꓻ ꓗꓪ ꓐꓰ ꓫꓬꓹ ꓓꓻ ꓡ ꓠꓹ ꓟ ꓐꓱ ꓶ ꓥꓪ ꓮꓸ ꓠꓽ ꓥ ꓟꓲ ꓥ ꓛꓲ ꓡꓳ꓿ ꓮꓸ ꓠꓽ ꓥ ꓡꓰ ꓠꓬꓲ ꓜꓽ ꓟꓲꓽ ꓜꓽ ꓐꓯ ꓔꓯ ꓪ ꓜꓽ ꓟ ꓥ ꓡꓳ꓿ ꓥꓪ ꓔꓯ ꓫꓱꓸ ꓤ ꓢꓲ ꓠꓬꓲ ꓥꓪ ꓮꓸ ꓟꓲꓽ ꓔꓯ ꓫꓬꓹ ꓖꓶ ꓡꓯ꓿ ꓥꓪ ꓔꓯ ꓮꓸ ꓠꓽ ꓘꓳˍ ꓟꓲ ꓮꓸ ꓫꓵ ꓟꓽ ꓛꓵ ꓐꓰ ꓐꓯ ꓢꓲ ꓠꓬꓲ ꓢꓲ ꓒꓽ ꓬꓰ-ꓢꓴ ꓔꓯ ꓐꓯ ꓡꓳ꓿ ꓖꓳ ꓕꓯ ꓠꓬ ꓢꓲ ꓒꓽ ꓬꓰ-ꓢꓴ ꓠꓬ ꓫꓱꓸ ꓤ ꓔꓴ ꓡ ꓡꓳ꓿ ꓤ ꓟꓶ ꓤ ꓕꓱ ꓟ ꓬꓲ ꓙꓵꓻ ꓠꓲꓹ ꓠꓬ ꓪꓴꓽ ꓓꓰ ꓡꓰ ꓟ ꓥ ꓡꓳ꓿ ꓕꓱ ꓟ ꓑꓶꓸ ꓓꓴ ꓠꓲꓹ ꓠꓵ ꓟ ꓬꓲꓼ ꓠꓬꓲ ꓤ ꓐꓴ꓾ ꓤ ꓟꓶ ꓤ ꓕꓱ ꓟ ꓔꓯ ꓠꓬ ꓮ ꓡꓲ ꓓꓻ ꓥ ꓟꓲ ꓬꓲ ꓔꓯ ꓮ ꓡꓲ ꓫꓵꓽ ꓔꓳꓹ ꓜꓳꓽ ꓡ ꓥ ꓟꓲ ꓮꓸ ꓠꓽ ꓡꓰ ꓐꓰ ꓘꓴꓻ ꓥ ꓟꓲ ꓬꓲ ꓔꓯ ꓢꓴ ꓡꓰ ꓮ ꓡꓲ ꓐꓯ ꓔꓯ ꓥ ꓟꓲ ꓢꓲ ꓒꓽ ꓬꓰ-ꓢꓴ ꓔꓯ ꓙꓵꓻ ꓟ ꓙꓵꓻ ꓠꓲꓹ ꓠꓬ ꓬꓲ ꓗꓪ ꓒ ꓐꓲ ꓓꓻ ꓡꓳ꓿ ꓢꓲ ꓒꓽ ꓬꓰ-ꓢꓴ ꓬꓲ ꓔꓯ ꓫꓬꓹ ꓖꓶ ꓖꓶ ꓟꓽ ꓫꓬꓹ ꓖꓶ ꓖꓶ ꓬꓲ ꓠꓬ ꓖꓳ ꓟ ꓔꓯ ꓟꓽ ꓡꓳꓸ ꓠꓬꓲ꓿ ꓬꓲ ꓡꓳꓸ ꓠꓬꓲ ꓟ ꓠꓬ ꓢꓲ ꓒꓽ ꓬꓰ-ꓢꓴ ꓠꓬ ꓬꓲ ꓔꓯ ꓫꓬꓹ ꓖꓶ ꓥꓳ꓿ ꓢꓲ ꓒꓽ ꓬꓰ-ꓢꓴ ꓝꓲꓸ ꓛꓬ ꓔꓯ ꓬꓲ ꓙꓵꓻ ꓟ ꓥ ꓡꓳ꓿ ꓠꓬꓲꓸ ꓠꓬꓲ ꓣꓳ ꓤꓶꓻ ꓠꓯꓸ ꓗꓪ ꓣꓳ ꓤ ꓟꓶ ꓤ ꓕꓲ ꓟ ꓐꓰ ꓣꓳ ꓔꓯ ꓠꓬꓲ ꓓꓴ ꓬꓲ ꓡꓯ꓿ ꓣꓳ ꓤꓶꓻ ꓠꓯꓸ ꓗꓪ ꓠꓬ ꓣꓳ ꓠꓬ ꓪꓴ-ꓢ ꓔꓯ ꓓꓰꓽˍ ꓡꓳ꓿ ꓪꓴ-ꓢ ꓥꓪ ꓔꓯ ꓕꓲ ꓟ ꓖꓶ ꓡꓯ꓾ ꓖꓳ ꓟ ꓖꓶ ꓡꓯ꓾ ꓕꓲ ꓟ ꓖꓶ ꓡꓯ꓿ ꓖꓳ ꓡꓱ ꓐꓯ ꓥ ꓟꓲ ꓪꓴ-ꓢ ꓠꓬ ꓟꓽ ꓖꓶ ꓕꓯ ꓠꓽ ꓣꓳ ꓠꓽ ꓪꓴ-ꓢ ꓔꓯ ꓠꓲꓹ ꓟ ꓙ ꓡꓰ ꓢꓲ ꓠꓬꓲ ꓣꓳ ꓪꓴ-ꓢ ꓗꓪ ꓐꓰ ꓶꓼ ꓤ ꓕꓱ ꓡꓱ ꓐꓰ ꓙꓰ ꓗꓪ ꓡꓳ꓿ ꓪꓴ-ꓢ ꓠꓬ ꓥꓪ ꓔꓯ ꓟꓽ ꓠ ꓡꓳ꓿ ꓪꓴ-ꓢ ꓠꓬ ꓥꓪ ꓣꓱꓽ ꓞꓹ ꓟ ꓗꓪ ꓥꓪ ꓔꓯ ꓟꓽ ꓠꓱ ꓐꓷ꓾ ꓟꓽ ꓠꓲꓹ ꓠꓱ ꓐꓷ ꓐꓰ ꓕꓱ ꓡꓱ ꓐꓯ ꓔꓬ ꓟ ꓥ ꓡꓳ꓿ ꓖꓳ ꓡꓱ ꓐꓯ ꓥ ꓟꓲ ꓠꓲꓹ ꓠꓵ ꓟ ꓬꓲꓼ ꓠꓬꓲ ꓤ ꓐꓴ꓾ ꓪꓴ-ꓢ ꓖꓶ ꓡ ꓟ ꓑꓶꓸ ꓓꓴ ꓣꓳ ꓪꓴ-ꓢ ꓔꓯ ꓙꓵꓻ ꓥꓳ ꓐꓯ ꓠꓬ ꓕꓱ ꓟ ꓠꓬ ꓙꓵꓻ ꓠꓲꓹ ꓚꓱꓹ ꓟꓽ ꓥ꓿ ꓬꓲ ꓖꓶ ꓡ ꓟ ꓑꓶꓸ ꓓꓴ ꓣꓳ ꓙꓵꓻ ꓔꓬ ꓟ ꓥ꓿ ꓖꓳ ꓡꓱ ꓐꓯ ꓥ ꓟꓲ ꓠꓬꓲꓸ ꓠꓬꓲ ꓪꓴ-ꓢ ꓔꓯ ꓟꓽ ꓢꓷꓸ ꓢꓴ ꓟꓽ ꓙꓱ ꓢꓴ ꓤ ꓟꓶ ꓤ ꓡꓰ ꓐꓰ ꓣꓳ ꓠꓬ ꓢꓲ ꓒꓽ ꓬꓰ-ꓢꓴ ꓣꓳ ꓔꓯ ꓖꓶ ꓖꓶ ꓟꓶ ꓖꓶ ꓖꓶ ꓬꓲ ꓔꓯ ꓠꓬ ꓣꓳ ꓒ ꓒꓬꓹ ꓙꓱ ꓓꓴ ꓥ ꓡꓳ꓿ ꓮꓸ ꓫꓵ ꓑꓶꓸ ꓓꓴ ꓥ ꓡ ꓪꓴ-ꓢ ꓟꓽ ꓖꓶ ꓐꓰ ꓕꓯ ꓟꓲ ꓙꓰ꓿ ꓖꓳ ꓡꓱ ꓐꓯ ꓥ ꓟꓲ ꓪꓴ-ꓢ ꓠꓬ ꓤ ꓟꓶ ꓤ ꓡꓰ ꓐꓰ ꓔꓲ ꓒꓳꓹ ꓢꓲ ꓠꓬꓲ ꓠꓴ ꓠꓽ ꓮꓸ ꓠꓽ ꓥ ꓡꓳ꓿ ꓮꓸ ꓠꓽ ꓔꓯ ꓖꓶ ꓙꓽ ꓜꓴ ꓟꓽ ꓜꓴ ꓮ ꓡꓲ ꓐꓯ ꓔꓯ ꓥ ꓟꓲ ꓟꓽ ꓠꓽ ꓠꓽ ꓓꓰꓽ ꓟ ꓥ ꓡꓳ꓿ ꓕꓱ ꓟ ꓑꓶꓸ ꓓꓴ ꓣꓳ ꓙꓱ ꓠꓲ ꓠꓬ ꓖꓶ ꓡ ꓟ ꓔꓯ ꓡꓰ ꓡꓳꓸ ꓠꓬꓲ ꓢꓲ ꓠꓬꓲ ꓙꓱ ꓔꓬ ꓡ ꓟꓽ ꓥ ꓐꓷ ꓠꓬ ꓢꓲ ꓒꓽ ꓬꓰ-ꓢꓴ ꓠꓬ ꓚꓱꓹ ꓚꓱꓹ ꓣꓳ ꓔꓯ ꓮꓸ ꓫꓵ ꓟꓲ ꓣꓱꓽ ꓬꓰ ꓗꓷ ꓐ ꓡ ꓐꓯ ꓟ ꓔꓯ ꓙꓱ ꓔꓬ ꓡ ꓐꓰ ꓕꓲ ꓠꓬꓲ ꓚꓰ ꓟ ꓔꓯ ꓐꓯ ꓖꓶ ꓠꓲꓹ ꓫꓵ ꓡꓳ꓿